RVA ꓡꓲ-ꓢꓴ ꓢꓯꓼ ꓔꓯ ꓠ ꓡꓳꓸ ꓢꓯꓼ ꓖꓶ ꓔꓬ ꓢꓴ ꓕꓲ ꓟꓵ ꓕꓲ ꓟꓴꓽ ꓗꓪ ꓔꓬ ꓟ ꓮꓽ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪꓸ ꓧꓪ꓿ ꓠꓬꓲꓸ ꓠꓬꓲ ꓝꓮꓲ ꓕꓲ ꓧꓪ ꓘꓴ ꓜꓲ ꓞꓳ ꓚ ꓟꓲꓽ ꓗꓪ ꓐꓰ 1922 ꓘꓳꓼ ꓐꓰ 1939 ꓘꓳꓼ ꓕꓯ ꓘꓴ ꓜꓲ ꓞꓳ ꓔꓯ ꓧꓳꓽ ꓪꓴꓸ ꓟꓴ ꓔꓬ ꓟ ꓔꓲ ꓒ ꓪ ꓔꓲ ꓑ ꓬꓹ ꓢꓲ ꓞꓲ ꓕꓲ ꓚꓱꓹ ꓥ ꓡꓳ꓿ ꓔꓲ ꓒ ꓪ ꓔꓲ ꓑ ꓬꓹ ꓢꓲ ꓞꓲ ꓕꓲ ꓠꓬ ꓪꓴ-ꓢ ꓔꓯ ꓟꓽ ꓙꓵꓻ ꓢꓴ ꓠꓲꓽ ꓦ ꓡꓱ ꓢꓴ ꓔꓯ ꓮꓽ ꓟꓬꓹ ꓛꓲ ꓟꓽ ꓠꓴ ꓢꓴ ꓔꓲ ꓒ ꓪ ꓔꓲ ꓕꓲ ꓪꓽ ꓟꓲ ꓥ ꓡꓳ꓿ ꓖꓳ ꓡꓱ ꓥ ꓟ ꓪꓴꓸ ꓠꓬꓲ ꓔꓲ ꓒ ꓪ ꓔꓲ ꓑ ꓬꓹ ꓢꓲ ꓞꓲ ꓕꓲ ꓠꓬ 1939 ꓘꓳꓼ ꓢꓲꓽ ꓫꓬ ꓢꓴ ꓬꓳ-ꓢꓷ ꓑꓮꓲ ꓦꓬꓼ ꓠꓬꓲ ꓗꓪ ꓠꓲꓽ ꓦ ꓡꓱ ꓢꓴ ꓐꓴ ꓪꓴ-ꓢ ꓔꓯ ꓟꓽ ꓦ ꓡꓱ ꓢꓴ ꓔꓯ ꓮꓽ ꓟꓬꓹ ꓛꓲ ꓟꓽ ꓠꓲꓹ ꓫꓵˍ ꓟ ꓚꓱꓹ ꓔꓯ ꓐꓯ ꓑꓶ ꓗꓷ ꓟ ꓥ ꓡꓳ꓿ ꓔꓲ ꓒ ꓪ ꓔꓲ ꓑ ꓬꓹ ꓢꓲ ꓞꓲ ꓕꓲ ꓘꓴ ꓜꓲ ꓞꓳ ꓔꓯ ꓧꓳꓽ ꓪꓴꓸ ꓟꓴ ꓔꓬ ꓟ ꓕꓲ ꓙꓵꓹ ꓗꓪ ꓬꓲ ꓠꓯꓸ ꓗꓪ ꓫꓵꓽ ꓪꓴ ꓮꓽ ꓟꓬꓹ ꓛꓲ ꓔꓳꓹ ꓜꓳꓽ ꓡ ꓟ ꓥ ꓡꓳ꓿ ꓮꓸ ꓫꓵ ꓪꓴꓸ ꓠꓬꓲ ꓥ ꓐꓯ ꓠꓬ ꓒꓯꓸ ꓢꓲ ꓗꓴꓷꓼ ꓙꓲꓽ ꓚꓱꓹ ꓐꓰ ꓠꓻ-ꓤꓲ ꓗꓴꓷꓼ ꓙꓲꓽ ꓚꓱꓹ ꓠꓬ ꓘꓴ ꓜꓲ ꓞꓳ ꓔꓯ ꓮꓽ ꓟꓬꓹ ꓛꓲ ꓫꓵꓽ ꓪꓴ ꓖꓶˍ ꓟ ꓥ ꓡꓳ꓿ ꓕꓱ ꓗꓴꓷꓼ ꓙꓲꓽ ꓚꓱꓹ ꓠꓬꓲꓽ ꓫꓵꓽ ꓠꓬ ꓘꓴ ꓜꓲ ꓞꓳ ꓔꓯ ꓫꓵꓽ ꓪꓴ ꓖꓶˍ ꓟ ꓡꓰ ꓟꓽ ꓞꓲ ꓗꓴꓷꓼ ꓗꓪ ꓔꓬ ꓟ ꓑ ꓫꓬꓼ ꓐꓴ ꓔꓯ ꓥ ꓟꓲ ꓮꓽ ꓟꓬꓹ ꓛꓲ ꓫꓵꓽ ꓪꓴ ꓖꓶˍ ꓟ ꓥ ꓡꓳ꓿ ꓖꓳ ꓡꓱ ꓥ ꓟ ꓪꓴꓸ ꓠꓬꓲ ꓔꓲ ꓒ ꓪ ꓔꓲ ꓠꓬ ꓒꓯꓸ ꓢꓲ ꓙꓲꓽ ꓚꓱꓹ ꓐꓰ ꓠꓻ-ꓤꓲ ꓙꓲꓽ ꓚꓱꓹ ꓕꓱ ꓠꓬꓲꓽ ꓫꓵꓽ ꓔꓯ ꓟꓽ ꓠꓲꓹ ꓫꓵˍ ꓟ ꓚꓱꓹ ꓔꓯ ꓐꓯ ꓑꓶ ꓕꓳ ꓶ ꓐꓳ ꓛꓱˍ ꓟ ꓥ ꓡꓳ꓿ ꓖꓳ ꓡꓱ ꓥ ꓟ ꓪꓴꓸ ꓠꓬꓲ 1922 ꓘꓳꓼ ꓕꓯ ꓢꓲꓽ ꓒ ꓓꓽ ꓥ ꓟ ꓟꓴ-ꓢꓲ-ꓡꓲ-ꓠꓲ ꓡꓰ ꓧꓳꓽ ꓪꓴꓸ ꓟꓴˍ ꓟ ꓜꓴꓽ ꓠꓬ ꓲ-ꓔ-ꓡꓲ ꓗꓴꓷꓼ ꓔꓯ ꓜꓲꓽ ꓜꓲꓽ ꓑꓲꓸ ꓑꓲꓸ ꓗꓴꓷꓼ ꓙꓲꓽ ꓚꓱꓹ ꓔꓯ ꓦꓴ ꓔꓯꓹ ꓙꓰˍ ꓟ ꓣꓴ ꓔꓯꓹ ꓙꓰˍ ꓟ ꓥ ꓡꓳ꓿ ꓟꓴ-ꓢꓲ-ꓡꓲ-ꓠꓲ ꓠꓬ ꓲ-ꓔ-ꓡꓲ ꓗꓴꓷꓼ ꓔꓯ ꓙꓲˍ ꓟ ꓕꓲ ꓙꓵꓹ ꓗꓪ ꓘꓴ ꓜꓲ ꓞꓳ ꓡꓰ ꓬꓲ ꓔꓯ ꓔ ꓟ ꓠꓲꓹ ꓒꓴˍ ꓟ ꓚꓱꓹ ꓔꓯ ꓕꓳ ꓶ ꓐꓳ ꓔꓲ ꓠꓲꓹ ꓫꓵˍ ꓟ ꓪꓴꓸ ꓠꓬꓲ 1929 ꓘꓳꓼ ꓕꓯ ꓔꓲ ꓒ ꓪ ꓔꓲ ꓑ ꓬꓹ ꓢꓲ ꓞꓲ ꓕꓲ ꓡꓰ ꓕꓳ ꓶ ꓐꓳ ꓔꓲ ꓧꓪꓽˍ ꓟ ꓥ ꓡꓳ꓿ ꓕꓱ ꓟ ꓔꓯ ꓡꓯ-ꓕ-ꓣꓷ ꓕꓳ ꓶ ꓟꓲ ꓔ ꓟ ꓥ ꓡꓳ꓿ ꓗ-ꓕꓳ-ꓡꓲ ꓘꓴ ꓜꓲ ꓞꓳ ꓠꓬ ꓟꓴꓽ ꓗꓴꓸ ꓓꓴ ꓓꓴ ꓗꓪ ꓙꓳˍ ꓟ ꓙꓲ-ꓢꓴ ꓢꓲ ꓤ ꓐꓴ ꓔꓯ ꓲ-ꓔ-ꓡꓲ ꓗꓴꓷꓼ ꓗꓪ ꓔꓬ ꓢꓲ ꓠꓬꓲ ꓧꓳꓽ ꓪꓴꓸ ꓟꓴ ꓔꓬ ꓟ ꓕꓲ ꓙꓵꓹ ꓗꓪ ꓲ-ꓔ-ꓡꓲ ꓗꓴꓷꓼ ꓔꓯ ꓟꓴ-ꓢꓲ-ꓡꓲ-ꓠꓲ ꓡꓰ ꓙꓲˍ ꓟ ꓕꓲ ꓙꓵꓹ ꓗꓪ ꓘꓴ ꓜꓲ ꓞꓳˍ ꓐꓰ ꓲ-ꓔ-ꓡꓲ ꓙꓲ-ꓢꓴ ꓢꓲꓽ ꓒ ꓐꓴˍ ꓐꓰ ꓢꓲ ꓡꓲ ꓟ ꓟꓶ ꓥ ꓟꓲ ꓘꓴ ꓜꓲ ꓞꓳ ꓘꓴꓽ ꓗꓪ ꓙꓳˍ ꓟ ꓟꓴ ꓮꓽ ꓟꓬꓹ ꓔꓯ ꓥ ꓟꓲ ꓗꓴꓷꓼ ꓙꓲꓽ ꓢꓲꓽ ꓒ ꓐꓴ ꓔꓯ ꓖꓶ ꓖꓶ ꓗꓷ ꓟ ꓥ ꓡꓳ꓿ ꓘꓴ ꓜꓲ ꓞꓳ ꓘꓴꓽ ꓗꓪ ꓙꓳˍ ꓟ ꓟꓴ ꓮꓽ ꓟꓬꓹ ꓔꓯ ꓗꓴꓷꓼ ꓙꓲꓽ ꓢꓲꓽ ꓒ ꓐꓴ ꓔꓯ ꓖꓶ ꓗꓷ ꓟ ꓪꓴꓸ ꓠꓬꓲ ꓘꓴ ꓜꓲ ꓞꓳ ꓘꓴꓽ ꓗꓪ ꓟꓲꓽ ꓬꓰ ꓔꓬ ꓢꓴ ꓔꓲ ꓒ ꓐꓴ ꓔꓬ ꓟꓴꓽ ꓥ ꓟꓲ ꓮꓽ ꓟꓬꓹ ꓟꓽ ꓙꓳ ꓡꓰˍ ꓟ ꓔꓯ ꓡꓳꓸ ꓟꓳꓻ ꓓꓻˍ ꓟ ꓥ ꓡꓳ꓿ ꓖꓳ ꓡꓱ ꓥ ꓟꓲ ꓔꓲ ꓒ ꓪ ꓔꓲ ꓠꓬ ꓪꓴ-ꓢ ꓡꓰ ꓖꓶˍ ꓟ ꓢꓯꓼ ꓪꓽ ꓡꓰ ꓟꓴꓽ ꓗꓴꓸ ꓓꓴ ꓓꓴ ꓗꓪ ꓔꓬ ꓟ ꓘꓴ ꓜꓲ ꓞꓳ ꓔꓯ ꓧꓳꓽ ꓪꓴꓸ ꓟꓴ ꓔꓬ ꓟ ꓪꓴꓸ ꓠꓬꓲ ꓠꓬꓲꓸ ꓠꓬꓲ ꓗꓪ ꓛꓲ ꓲ-ꓔ-ꓡꓲ ꓗꓴꓷꓼ ꓪ-ꓔꓲ-ꓗꓷ ꓗꓪ ꓔꓬ ꓢꓲ ꓧꓳꓽ ꓪꓴꓸ ꓟꓴ ꓔꓬ ꓟ ꓥ ꓡꓳ꓿ ꓔꓲ ꓒ ꓪ ꓔꓲ ꓑ ꓬꓹ ꓢꓲ ꓞꓲ ꓕꓲ ꓠꓬ ꓟꓴ-ꓢꓳ-ꓡꓳ-ꓠꓲ ꓐꓰ ꓟꓴ-ꓢꓳ-ꓡꓳ-ꓠꓲ ꓡꓰ ꓧꓳꓽ ꓪꓴꓸ ꓟꓴˍ ꓟ ꓗꓴꓷꓼ ꓙꓲꓽ ꓚꓱꓹ ꓐꓰ ꓒꓯꓸ ꓢꓲ ꓗꓴꓷꓼ ꓙꓲꓽ ꓚꓱꓹ ꓔꓯ ꓥ ꓟꓲ ꓮ ꓕꓯ ꓥ ꓟꓲ ꓟꓽ ꓘꓳ ꓣꓴ ꓟꓽ ꓠꓲꓹ ꓒꓴ ꓢꓴ ꓔꓲ ꓒ ꓪ ꓔꓲ ꓕꓲ ꓪꓽˍ ꓟꓲ ꓥ ꓡꓳ꓿ ꓔꓲ ꓒ ꓪ ꓔꓲ ꓑ ꓬꓰ ꓢꓲ ꓞꓲ ꓕꓲ ꓠꓬ ꓲ-ꓔꓲ-ꓡꓲ ꓗꓪ ꓪ-ꓔꓲ-ꓗꓷ ꓡꓳ ꓒꓱ ꓗꓪ ꓙꓳˍ ꓟ ꓟꓴ ꓔꓲ ꓦ ꓗꓴꓸ ꓗ ꓘꓴ ꓞꓳ ꓘꓴꓽ ꓗꓪ ꓟꓲꓽ ꓬꓰ ꓔꓬ ꓟ ꓖ-ꓓꓲ-ꓠ ꓔꓲ ꓒ ꓓꓽ ꓐꓴ ꓔꓲ ꓒ ꓐꓴ ꓔꓬ ꓠꓹ ꓟ ꓐꓱ ꓶ ꓟꓴ ꓔꓲ ꓦ ꓗꓴꓸ ꓗ ꓔꓯˍ ꓡꓰ ꓣꓴ ꓦ ꓢꓲ ꓠꓬꓲ ꓠꓱꓸ ꓐꓯꓼ ꓙꓳˍ ꓟ ꓟꓴ ꓮꓽ ꓙꓵ ꓔꓯ ꓲ-ꓔꓲ-ꓡꓲ ꓗꓪ ꓙꓵꓽ ꓢꓲꓽ ꓒ ꓐꓴ ꓔꓯ ꓡꓲꓸ ꓖꓶ ꓗꓷ ꓟ ꓥ ꓡꓳ꓿ ꓖꓳ ꓡꓱ ꓥ ꓟ ꓪꓴꓸ ꓠꓬꓲ ꓟꓴ ꓔꓲ ꓦ ꓗꓴꓸ ꓗ ꓠꓬ ꓪ-ꓔꓲ-ꓗꓷ ꓢꓲ-ꓔꓲ ꓢꓲ-ꓔꓲ ꓐꓯˍ ꓟ ꓒꓬꓱꓼ ꓡ ꓟ ꓥ ꓡꓳ꓿ ꓟꓴꓽ ꓗꓴꓸ ꓓꓴ ꓓꓴ ꓗꓪ ꓔꓬ ꓟ ꓙꓲ-ꓢꓴ ꓢꓲ ꓤ ꓐꓴ ꓔꓯ ꓲ-ꓔꓲ-ꓡꓲ ꓗꓪ ꓪ-ꓔꓲ-ꓗꓷ ꓡꓳ ꓒꓱ ꓗꓪ ꓔꓬ ꓢꓲ ꓧꓳꓹ ꓪꓴꓸ ꓟꓴ ꓔꓬ ꓟ ꓔꓲ ꓒ ꓪ ꓔꓲ ꓐꓴ ꓠꓬ ꓘꓴ ꓞꓳ ꓘꓴꓽ ꓗꓪ ꓙꓳˍ ꓟ ꓟꓴ ꓕꓲ ꓐꓱ ꓔꓯ ꓲ-ꓔꓲ-ꓡꓲ ꓗꓪ ꓙꓵꓽ ꓢꓲꓽ ꓒ ꓐꓴ ꓔꓯ ꓡꓲꓸ ꓖꓶ ꓗꓸ ꓠꓯ ꓪꓴ-ꓢ ꓟꓲꓽ ꓬꓰ ꓢꓴ ꓔꓬ ꓠꓹ ꓟ ꓐꓱ ꓶ ꓔꓲ ꓦ ꓗꓴꓸ ꓗ ꓓꓰꓽ ꓛ ꓢꓲ ꓠꓬꓲ ꓪꓴ-ꓢ ꓟꓲꓽ ꓬꓰ ꓢꓴ ꓔꓬ ꓠꓹ ꓟ ꓐꓱ ꓶ ꓦꓲ ꓫꓬꓼ ꓗꓷ ꓢꓲ ꓠꓬꓲ ꓟꓴꓽ ꓗꓴꓸ ꓓꓴ ꓓꓴ ꓗꓪ ꓔꓬ ꓟ ꓙꓲ-ꓢꓴ ꓢꓲ ꓤ ꓐꓴ ꓔꓯ ꓧꓳꓹ ꓪꓴꓸ ꓟꓴ ꓔꓬ ꓟ ꓥ ꓡꓳ꓿ ꓪ-ꓔꓲ-ꓗꓷ ꓢꓲ-ꓔꓲ ꓢꓲ-ꓔꓲ ꓠꓬ ꓟꓴꓽ ꓗꓴꓸ ꓓꓴ ꓓꓴ ꓗꓪ ꓔꓬ ꓟ ꓙꓲ-ꓢꓴ ꓢꓲ ꓤ ꓐꓴ ꓔꓯ ꓧꓳꓹ ꓪꓴꓸ ꓟꓴ ꓔꓬ ꓟ ꓪꓴꓸ ꓓꓴ ꓣꓱꓽ ꓔꓬ ꓟ ꓔꓲ ꓒ ꓪ ꓔꓲ ꓐꓴ ꓔꓬ ꓟ ꓟꓴꓽ ꓥ ꓡꓳ꓿ ꓕꓱ ꓟ ꓠꓬ ꓘꓴ ꓜꓲ ꓞꓳ ꓚ ꓟꓲꓽ ꓗꓪ ꓐꓰ 1922 ꓘꓳꓼ ꓐꓰ 1939 ꓘꓳꓼ ꓕꓯ ꓘꓴ ꓜꓲ ꓞꓳ ꓔꓯ ꓧꓳꓹ ꓪꓴꓸ ꓟꓴ ꓔꓬ ꓟ ꓔꓲ ꓒ ꓪ ꓔꓲ ꓑ ꓬꓰ ꓢꓲ ꓞꓲ ꓕꓲ ꓚꓱꓹ ꓥ ꓡꓳ꓿ ꓠꓸ ꓡꓳꓸ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓻ ꓫꓸ ꓟꓳ ꓪ꓿